ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓳ ꓑꓹ ꓙꓽ ꓪ ꓟ ꓠꓬ ꓢꓲꓽ ꓫꓸ ꓓꓳ ꓔꓱꓹ ꓕ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓽ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ ꓢꓲ ꓡꓬ ꓮꓸ ꓓꓳ ꓡꓰ ꓔꓱꓹ ꓕ ꓟ ꓖꓴ ꓩꓴ ꓡ ꓥꓳ꓿ ꓬꓰ-ꓢꓴ ꓠꓬ ꓢꓯꓼ ꓟꓬ ꓑ ꓑ ꓥ ꓟ ꓬꓳ-ꓦ ꓕꓳ ꓶ 6 ꓕꓱ 35 ꓝꓲ ꓗꓪ ꓐꓰ 40 ꓝꓲ ꓗꓪ ꓛꓲ ꓢꓲꓽ ꓫꓬ ꓓꓳ ꓝꓲ ꓐꓰ ꓦ ꓢꓰ ꓪꓽ ꓣꓳ ꓓꓰ ꓬꓲ ꓡꓯ꓿ ꓫꓸ ꓓꓴ ꓟꓶ ꓓꓴ ꓠꓬ ꓣꓳ ꓙꓵꓻ ꓠꓲꓹ ꓔꓯ ꓗ ꓕ ꓟ ꓐ ꓡ ꓐꓰ ꓐꓯˍ ꓟ ꓔꓯ ꓠꓬꓲꓸ ꓠꓬꓲ ꓢꓲꓽ ꓫꓬ ꓓꓳ ꓗꓪ ꓡꓳ ꓟꓴ ꓪ ꓟ ꓥꓳ꓿ ꓬꓲ ꓪꓴꓸ ꓟ ꓗꓴ ꓜꓲ ꓞꓳ ꓗꓪ ꓬꓲ ꓪꓽ ꓔꓯ ꓫꓸ ꓙꓵ ꓡ ꓕꓯ ꓬꓲ ꓪꓽ ꓘꓰꓻ ꓔꓶ ꓙꓰ ꓥ ꓟꓲ ꓬꓲ ꓪꓽ ꓛꓲˍ ꓟ ꓬꓲ ꓪꓽ ꓔꓬ ꓟ ꓔꓶ ꓗꓪ ꓢꓲ ꓒꓽ ꓬꓰ-ꓢꓴ ꓛꓲ ꓔꓯ ꓢꓲ ꓙꓽ ꓟꓳ ꓙ ꓟ ꓥ ꓡꓳ꓿ ꓔꓯ ꓥꓳ ꓐꓰ ꓠꓬ ꓣꓳ ꓕꓲ ꓗ ꓗ ꓙꓰ ꓢꓲ ꓖꓳ ꓗꓪ ꓜꓽ ꓫꓵ ꓜꓽ ꓙ ꓕꓯ ꓟ ꓥ ꓠꓬ ꓮꓽ ꓘꓶꓸ ꓡꓳ ꓐꓬ ꓕꓯ ꓝꓮꓲ ꓣꓳ ꓛꓳ ꓒꓯꓹ ꓣꓳ ꓟꓰ ꓔꓯ ꓘꓴ ꓢꓲ ꓙꓲˍ ꓟ ꓡꓰ ꓐꓰ ꓥ ꓡꓳ꓿ ꓕꓱ ꓟ ꓡꓰ ꓐꓰ ꓥ ꓡꓳ꓿ ꓢꓲ ꓒꓽ ꓬꓰ-ꓢꓴ ꓬꓲ ꓧꓪꓽ ꓬꓲ ꓫꓵꓽ ꓗꓪ ꓐꓰ ꓙꓳ ꓙ ꓟꓶˍ ꓥꓳ ꓐꓰ ꓣꓳ ꓕꓲ ꓠꓲꓹ ꓟ ꓡꓱꓸ ꓙꓲˍ ꓠꓬ ꓚꓲ ꓛꓬ ꓠꓬ ꓮ ꓡꓲ ꓕꓲ ꓗ ꓮ ꓡꓲ ꓕꓲ ꓔꓶ ꓗꓪ ꓛꓲ ꓥ ꓟꓲ ꓣꓳ ꓠꓲꓹ ꓡꓱꓸ ꓡꓱ ꓐꓰ ꓢꓷ ꓙ ꓟꓳ ꓙ ꓡ ꓟ ꓥꓳ꓿ ꓕꓱ ꓟ ꓔꓯ ꓕꓲ ꓞꓲꓼ ꓕꓲ ꓐ ꓧꓪꓸ ꓡꓰˍ ꓟ ꓐꓰ ꓘꓴˍ ꓟ ꓥ ꓡꓳ꓿ ꓟꓲ ꓠꓯ ꓫꓸ ꓙꓵ ꓓꓴ ꓠꓬ ꓣꓳ ꓙꓵꓻ ꓠꓲꓹ ꓔꓯ ꓗ ꓕ ꓟ ꓐ ꓡ꓿ ꓕꓲ ꓞꓲꓼ ꓕꓲ ꓐ ꓧꓪꓸ ꓡꓰ ꓠꓹ ꓟ ꓬꓲ ꓔꓳꓹ ꓢ ꓔꓳ ꓔꓯ ꓛꓳ ꓫꓵꓽ ꓓꓴ ꓬꓲ ꓡꓯ꓿ ꓬꓲ ꓪꓴꓸ ꓕꓲ ꓔꓳ ꓠꓬ ꓢꓲꓽ ꓫꓬ ꓓꓳ ꓶ ꓶꓼ ꓓꓳ ꓫꓵꓹ ꓓꓳ ꓔꓯ ꓛꓳ ꓫꓵꓽ ꓓꓴ ꓬꓲ ꓡꓯ꓿ ꓠꓬꓲ ꓔꓳ ꓕꓲ ꓔꓳ ꓠꓬ ꓢꓲꓽ ꓫꓬ ꓟ ꓦ ꓪꓴ-ꓢ ꓔꓯ ꓙꓵꓻ ꓠꓹ ꓟ ꓥ ꓡꓳ꓿ ꓬꓲ ꓟꓳ ꓕꓲ ꓔꓳ ꓠꓬ ꓢꓲꓽ ꓫꓬ ꓑ ꓑ ꓔꓯ ꓠꓲꓹ ꓠꓵ ꓠꓹ ꓟ ꓥ ꓡꓳ꓿ ꓕꓱ ꓟ ꓔꓯ ꓣꓳ ꓠꓲꓹ ꓟ ꓗꓪ ꓗꓶ ꓔ ꓢꓲ ꓛꓳ ꓫꓵꓽ ꓓꓴ ꓬꓲ ꓡꓯ ꓐꓰ ꓠꓬꓲꓸ ꓠꓬꓲ ꓟ ꓢꓲꓽ ꓫꓬ ꓓꓳ ꓝꓲ ꓐꓰ ꓢꓰꓼ ꓖꓶ ꓩꓴ ꓡ ꓥꓳ꓿ ꓬꓰ-ꓢꓴ ꓡꓰ ꓐꓯˍ ꓡꓳ꓿ ꓢꓲ ꓢꓴ ꓮ ꓟ ꓟꓲ ꓥꓪ ꓕꓯ ꓧꓪꓽ ꓓꓳ ꓡꓯ ꓓꓳ ꓢꓴ ꓮ ꓟ ꓟꓲ ꓕꓲ ꓞꓲꓼ ꓟ ꓢꓲ ꓡ ꓥꓪ ꓡꓰ ꓖꓶ ꓓꓳꓽˍ ꓟ ꓬꓲ ꓙꓬ ꓓꓳ ꓢꓴ ꓠ ꓢꓲ ꓗꓪ ꓓꓲ ꓡꓬ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲꓼ ꓕꓲ ꓑ ꓟ ꓢꓯꓸ ꓟꓬ ꓗꓪ ꓚ ꓟꓲ ꓞꓳ ꓔꓳ ꓡ ꓟ ꓬꓲ ꓞꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓳ ꓠꓯ ꓗꓪ ꓒ ꓐꓳ ꓐꓲ ꓟꓶ ꓥꓳ꓿ ꓬꓲ ꓘꓴ ꓠꓯꓸ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓝꓮꓲ ꓚ ꓢꓲ ꓠꓬꓲ ꓟꓸ ꓒ ꓬꓳ-ꓦ ꓥꓪ ꓤ ꓔꓶ ꓡꓰ ꓑꓯꓹ ꓟꓸ ꓖꓶ ꓩꓴ ꓡ ꓟ ꓙꓵꓻ ꓠꓲꓹ ꓙꓵꓻ ꓐꓷˍ ꓟ ꓙꓴ ꓔꓯ ꓠ ꓠꓹ ꓓꓴ ꓬꓰ ꓡꓯ꓿ ꓧꓪ ꓧꓪ ꓔꓬ ꓠꓲꓹ ꓠꓵ ꓟ ꓬꓲꓼ ꓤ ꓠꓬꓲ ꓤ ꓐꓴ ꓕꓱ ꓕꓲ ꓙꓵꓹ ꓗꓪ ꓠꓬ ꓣꓳ ꓢꓲꓽ ꓫꓬ ꓗꓴꓸ ꓓꓵ ꓮ ꓡꓲ ꓘꓳ ꓣꓴ ꓠꓹ ꓟ ꓡꓲꓽ ꓒꓲꓼ ꓔꓯ ꓟꓳꓸ ꓕꓲ ꓠꓬꓲꓽ ꓘꓶꓽ ꓢꓳ ꓣꓴ ꓓꓴ ꓬꓲꓼ ꓡꓯ꓿ ꓬꓲꓼ ꓤ ꓠꓬꓲ ꓤ ꓐꓴ ꓗꓳ ꓡꓳ ꓬꓰ ꓟ ꓗꓪ ꓔꓲ ꓓꓴ ꓟꓸ ꓟꓲ ꓔꓲ ꓓꓴ ꓗꓪ ꓐꓰ ꓦꓵꓻ ꓓꓳ ꓡ ꓟ ꓢꓲꓽ ꓫꓬ ꓗꓴꓸ ꓓꓵ ꓟꓸ ꓟꓲ ꓢꓳ ꓡꓳ ꓬꓰꓳ꓿ ꓮ ꓟꓶ ꓕꓱ ꓕꓲ ꓙꓵꓹ ꓗꓪ ꓠꓬ ꓢꓲꓽ ꓫꓬ ꓗꓴꓸ ꓓꓵ ꓔꓯ ꓣꓳ ꓕꓲ ꓣꓳ ꓡꓰ ꓕꓲ ꓣꓳ ꓮ ꓡꓲ ꓐꓰ ꓘꓳ ꓣꓴ ꓠꓹ ꓟ ꓡꓲꓽ ꓒꓲꓼ ꓗ ꓫꓵ ꓔꓯ ꓟꓳꓸ ꓮꓸ ꓔꓲꓸ ꓣꓳ ꓢꓳ ꓣꓴ ꓢꓲ ꓠꓲ ꓐꓯ ꓖꓶ ꓠꓲꓹ ꓫꓵˍ ꓡꓳ꓿ ꓟꓸ ꓟꓲ ꓕꓱ ꓟ ꓕꓲ ꓗꓳꓸ ꓡꓰ ꓕꓴ ꓕꓳ ꓶ 11 ꓕꓱ 27 ꓝꓲꓸ ꓗꓪ ꓐꓰ 30 ꓝꓲꓸ ꓗꓪ ꓝꓲ ꓓꓴ ꓒꓳ-ꓡꓳ ꓡꓰ ꓘꓶꓸ ꓖꓶˍ ꓟ ꓐꓯ ꓘꓶꓽ ꓗꓪ ꓐꓰ ꓥꓳ꓿ ꓮꓽ ꓟ ꓥ ꓟꓲ ꓟꓽ ꓒꓵꓽ ꓒꓵꓽ ꓢꓲ ꓒꓽ ꓑꓸ ꓑꓸ ꓤ ꓥ ꓠꓬ ꓡꓳ ꓗꓶꓸ ꓓꓳꓽˍ ꓠꓬ ꓢꓲ ꓒꓽ ꓬꓲ ꓗꓴꓸ ꓓꓵꓽˍ ꓐꓰ ꓬꓲ ꓫꓵꓽ ꓔꓯ ꓛꓬꓻ ꓟꓽ ꓝꓱꓸ ꓟꓯꓻ ꓠ ꓗꓹ ꓡꓳ꓿ ꓮꓽ ꓟ ꓥ ꓟꓲ ꓚꓲꓸ ꓛꓬ ꓔꓯ ꓛꓬꓻ ꓠꓬꓲ ꓖꓳ ꓡꓰ ꓕꓯꓽ ꓢꓲ ꓑꓸ ꓑꓸ ꓕꓱ ꓟ ꓜꓽ ꓡꓳ ꓗꓶꓸ ꓕꓱ ꓟ ꓓꓳꓻ ꓠꓯꓹ ꓡꓳ꓿ ꓥ ꓡꓳ꓿ ꓝꓲ ꓓꓴ ꓒꓳ-ꓡꓳ ꓐꓯ ꓘꓶꓽ ꓗꓪ ꓮ ꓟꓶ ꓣꓳ ꓘꓳꓹ ꓣꓴˍ ꓟ ꓑꓸ ꓑꓸ ꓛꓱꓼ ꓡꓱꓼ ꓙꓵ ꓠꓬ ꓢꓲ ꓒꓽ ꓗꓴꓸ ꓓꓵ ꓥ ꓡꓳ ꓐꓰ ꓙꓵꓻ ꓢꓲ ꓟꓽ ꓜꓽ ꓟꓽ ꓓꓳ ꓟ ꓧꓶꓸ ꓚꓬ ꓗꓪ ꓣꓳ ꓚꓲꓸ ꓛꓬ ꓬꓲꓻ ꓫꓬ ꓗꓷ ꓟ ꓝꓴꓲ ꓮꓽ ꓙꓵ ꓬꓲꓹ ꓗꓸ ꓠꓯ ꓢꓲ ꓒꓽ ꓗꓴꓸ ꓓꓵ ꓔꓯ ꓣꓳ ꓘꓳꓹ ꓣꓴ ꓠꓯꓹ ꓟ ꓟꓸ ꓟꓲ ꓝꓲ ꓓꓴ ꓒꓳ-ꓡꓳ ꓡꓰ ꓘꓶꓸ ꓖꓶˍ ꓟ ꓗ ꓫꓵ ꓥ ꓡꓳ ꓔꓯ ꓐꓯ ꓟꓸ ꓖꓶ ꓠꓲꓹ ꓫꓵˍ ꓟ ꓥꓳ꓿ ꓖꓳ ꓡꓱ ꓠꓬꓲ ꓝꓮꓲ ꓢꓲ ꓒꓽ ꓗꓳꓸ ꓓꓵ ꓥꓳ ꓐꓰ ꓟꓽ ꓦꓲ ꓦꓲ ꓜꓽ ꓕꓯ ꓠꓽ ꓚꓲꓸ ꓛꓬ ꓔꓯ ꓐꓯ ꓟꓴ ꓞꓰꓻˍ ꓟ ꓥ ꓡꓳ꓿ ꓬꓲ ꓟꓶ ꓕꓲ ꓘꓶꓽ ꓗꓪ ꓝꓲ ꓓꓴ ꓒꓳ-ꓡꓳ ꓣꓳ ꓔꓯ ꓘꓶꓸ ꓖꓶˍ ꓐꓷ꓿ ꓖꓳ ꓟ ꓑꓳꓸ ꓓꓴ ꓮꓽ ꓟ ꓥ ꓟꓲ ꓢꓲ ꓒꓽ ꓗꓳꓸ ꓓꓵ ꓟꓽ ꓘꓳ ꓣꓴ ꓧꓶꓸ ꓙꓬ ꓗꓪ ꓟꓲ ꓙꓬ ꓗꓪ ꓣꓳ ꓝꓴꓲ ꓔꓯ ꓜꓻ ꓠꓬꓲ ꓢꓲ ꓠꓲ ꓧꓪ ꓟꓰ ꓠꓬꓲ ꓢꓲ ꓠꓲ ꓢꓲ ꓒꓽ ꓗꓳꓸ ꓓꓵ ꓔꓯ ꓣꓳ ꓘꓳ ꓣꓴ ꓡꓴ ꓡꓰ ꓡꓯ ꓐꓯˍ ꓟ ꓟꓲ ꓟꓲ ꓢꓲꓽ ꓫꓬ ꓗꓳꓸ ꓓꓵ ꓔꓯ ꓘꓳ ꓣꓴˍ ꓟ ꓡꓲꓽ ꓗꓪ ꓟꓸ ꓟꓲ ꓕꓲ ꓗꓪ ꓠꓽ ꓥꓳ꓿ ꓮꓽ ꓙꓵ ꓢꓴ ꓧꓪ ꓧꓪ ꓔꓬ꓿ꓢꓲ ꓒꓽ ꓬꓰ-ꓢꓴ ꓠꓬ ꓟꓲ ꓠꓯ ꓗꓪ ꓡ ꓕꓯ ꓟꓲ ꓠꓯ ꓢꓳ ꓤ ꓬꓲ ꓔꓯ ꓟꓽ ꓘꓳ ꓣꓴ꓿ ꓢꓲ ꓒꓽ ꓬꓰ-ꓢꓴ ꓠꓬ ꓞꓹ ꓓꓵ ꓢꓲ ꓫꓵꓻ ꓗꓳ ꓡꓳ ꓗꓹ ꓪ ꓕꓲ ꓡꓯ ꓐꓳ ꓔꓶ ꓡꓴ ꓗꓪ ꓢꓲ ꓒꓽ ꓬꓰ- ꓕꓱ ꓕꓲ ꓑ ꓗꓪ ꓥ ꓟꓲ ꓙꓽ ꓢꓲ ꓓꓽ ꓠꓽ ꓣꓳ ꓡꓰ ꓟꓲ ꓠꓯꓸ ꓡ ꓞꓳ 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 ꓚꓴ ꓔꓯ ꓑꓯꓹ ꓟ ꓖꓴ ꓩꓴ ꓡ ꓥꓳ꓿ ꓕꓲ ꓟꓵ ꓡꓰ ꓕꓲ ꓟꓴ ꓗꓪ ꓔꓬ ꓟ ꓠꓲꓹ ꓠꓴ ꓟ ꓮ ꓐ ꓮ ꓟ ꓡꓲ ꓢꓴ ꓫꓵꓽ ꓤ ꓧꓪ ꓤ ꓐꓴ ꓮꓽ ꓙꓵ ꓢꓴ ꓔꓯ ꓠꓲꓹ ꓠꓲ ꓝꓮꓲ ꓕꓲ ꓧꓶꓽ ꓧꓪ ꓧꓪ ꓐꓰ ꓐꓰ ꓩꓴ ꓡ ꓥꓳ꓿ ꓠꓲꓹ ꓠꓬꓲ ꓥꓪ ꓢꓶ ꓙ ꓟꓳ ꓙ ꓠꓲꓹ ꓫꓵˍ ꓟ ꓚꓱꓹ ꓠꓬ ꓣꓳ ꓢꓯꓸ ꓟꓬ ꓖꓴ ꓡꓲ ꓠꓬ ꓣꓳ ꓠꓯꓸꓼ ꓗꓪ ꓙꓳˍ ꓟ ꓮꓸ ꓫꓵ ꓥ ꓟꓲ ꓣꓳ ꓔꓯ ꓙꓰ ꓟꓽ ꓐ ꓡ ꓔꓯ ꓟ ꓚꓱꓹ ꓕꓲ ꓒꓳꓹ ꓗꓪ ꓐꓰ ꓢꓶ ꓙ ꓟꓳ ꓙ ꓠꓲꓹ ꓫꓵˍ ꓡꓳ꓿ ꓟꓲ ꓠꓯ ꓞꓳ ꓤ ꓮꓽ ꓙꓵ ꓠꓬ ꓫꓵꓻ ꓡꓰ ꓕꓯ ꓣꓳ ꓢꓯꓸ ꓟꓬ ꓖꓴ ꓡꓲ ꓕꓯ ꓣꓳ ꓠꓯꓸꓼ ꓗꓪ ꓙꓳˍ ꓟ ꓦꓲ ꓟꓳꓻ ꓓꓳ ꓒꓴ ꓫꓵ ꓮꓽ ꓙꓵ ꓔꓯ ꓛꓬꓻ ꓬꓲ ꓠꓹ ꓗꓷ ꓡꓰˍ ꓟ ꓥ ꓡꓳ꓿ ꓕꓱ ꓟ ꓔꓯ ꓮꓽ ꓙꓵ ꓢꓴ ꓢꓶ ꓔꓬ ꓡꓳ꓿ ꓖꓳ ꓡꓱ ꓐꓯ ꓥ ꓟꓲ ꓣꓳ ꓐꓴ ꓠꓬ ꓕꓱ ꓟ ꓔꓯ ꓢꓶ ꓢꓶ ꓔꓬ ꓠꓹ ꓟ ꓟꓲ ꓡꓲ ꓔꓬ ꓡꓳ꓿ ꓮ ꓡꓲ ꓗꓹ ꓠꓬꓲ ꓕꓱ ꓡꓱ ꓐꓯˍ ꓥ ꓢꓶ ꓐꓯˍ ꓠꓬ ꓣꓳ ꓢꓯꓼ ꓪ ꓬꓲ ꓙꓵꓹ ꓮꓽ ꓟꓬꓹ ꓖꓶ ꓢꓲ ꓶꓻ ꓤ ꓶꓻ ꓟꓲ ꓕꓱ ꓟ ꓔꓯ ꓪꓴꓻ ꓔꓬ ꓡꓳ꓿ ꓶꓻ ꓤ ꓕꓱ ꓟ ꓐꓲꓽ ꓡꓰˍ ꓠꓬ ꓬꓲ ꓫꓵꓼ ꓝꓮꓲ ꓑ ꓔꓬ ꓡꓳ꓿ ꓦ ꓡꓱ ꓔꓬ ꓡꓳ꓿ ꓟꓽ ꓐꓬ ꓡꓰ ꓠ ꓜꓽ ꓟꓴ ꓔꓬ ꓡꓳ꓿ ꓣꓳ ꓢꓯꓼ ꓟꓬ ꓖꓴ ꓡꓰ ꓕꓯ ꓣꓳ ꓔꓯ ꓙꓰˍ ꓪ ꓡꓰ ꓜꓽ ꓟꓴ ꓢꓲ ꓣꓱꓽ ꓔꓬ ꓡꓳ꓿ ꓣꓳ ꓫꓵꓻ ꓡꓰ ꓕꓯ ꓮꓸ ꓫꓵ ꓥ ꓟꓲ ꓣꓳ ꓔꓯ ꓙꓰ ꓟꓽ ꓙꓲˍ ꓟ ꓔꓯ ꓓꓴꓽ ꓙꓽ ꓢꓲ ꓔꓬ ꓐꓷˍ ꓠꓬ ꓟꓬꓽ ꓠꓬꓲ ꓙꓲˍ ꓟ ꓥ ꓡꓳ꓿ ꓖꓳ ꓡꓱ ꓐꓯ ꓥ ꓟꓲ ꓟꓲ ꓠꓯ ꓗꓪ ꓢꓯꓸ ꓔꓬ ꓕꓯ ꓶꓻ ꓤ ꓶꓻ ꓟꓲ ꓒꓴ ꓫꓵ ꓟꓽ ꓣꓱꓽ ꓬꓯꓼ ꓐꓰ ꓐꓯˍ ꓟ ꓠꓬꓲ ꓟ ꓥ꓿ ꓣꓳ ꓟꓲ ꓠꓯ ꓗꓪ ꓢꓯꓸ ꓔꓬ ꓟ ꓕꓲ ꓙꓵꓹ ꓗꓪ ꓠꓬ ꓶꓻ ꓤ ꓶꓻ ꓟꓲ ꓒꓴ ꓫꓵ ꓮꓽ ꓟꓬꓹ ꓛꓲ ꓣꓱꓽ ꓬꓯꓼ ꓔꓬ ꓡꓳ꓿ ꓐꓯ ꓠꓲꓹ ꓫꓵˍ ꓟ ꓠꓬ ꓣꓳ ꓣꓴ ꓔꓯ ꓙꓰ ꓟꓽ ꓐ ꓡ ꓟ ꓶꓻ ꓤ ꓶꓻ ꓟꓲ ꓕꓱ ꓟ ꓔꓯ ꓠꓯꓸ ꓦꓲ ꓙꓵꓽ ꓢꓲ ꓢꓴ ꓔꓯ ꓫꓸ ꓠꓬꓲ ꓤ ꓠꓲꓹ ꓟ ꓟꓽ ꓙꓳ꓿ ꓢꓴ ꓣꓱꓽ ꓬꓯꓼˍ ꓟ ꓗꓪ ꓟꓽ ꓬꓰ ꓙ ꓕꓱ ꓡꓱ ꓬꓰˍ ꓟ ꓠꓬ ꓮꓽ ꓘꓶꓸ ꓥꓳꓽ ꓡꓰˍ ꓟ ꓥ ꓡꓳ꓿ ꓣꓳ ꓠꓯꓸꓼ ꓗꓪ ꓥ ꓟꓲ ꓒꓴ ꓫꓵ ꓙꓳ ꓫꓸ ꓢꓴ ꓟꓶ ꓢꓴ ꓔꓯ ꓥ ꓟꓲ ꓫꓸ ꓠꓬꓲ ꓤ ꓢꓲ ꓬꓰ ꓙ ꓐꓷˍ ꓠꓬ ꓕꓱ ꓟ ꓠꓬ ꓪꓴ-ꓢ ꓥ ꓟꓲ ꓠꓲꓹ ꓒꓴˍ ꓟ ꓡꓰ ꓐꓰ ꓣꓳ ꓟꓲ ꓠꓯ ꓞꓳ ꓤ ꓮꓽ ꓙꓵ ꓥ ꓟꓲ ꓗꓹ ꓛꓲ ꓓꓴ ꓥ ꓡꓳ꓿ ꓫꓸ ꓪ ꓕꓲ ꓘꓶꓽ ꓠꓽ ꓠꓬꓲ ꓠꓲꓹ ꓫꓵˍ ꓡꓳ꓿ ꓠꓴ ꓦꓲ ꓔꓯ ꓫꓸ ꓟꓳ ꓐꓰ ꓐꓯˍ ꓟ ꓠꓬ ꓮ ꓡꓲ ꓕꓲ ꓙꓵꓹ ꓟ ꓥ ꓡ꓿ ꓮ ꓕꓯ ꓥ ꓟꓲ ꓣꓳ ꓦꓲ ꓔꓯ ꓫꓸ ꓟꓳ ꓐꓰ ꓟꓽ ꓐꓯˍ ꓟ ꓟꓲ ꓠꓯ ꓗꓪ ꓮꓽ ꓟꓬꓹ ꓔꓬ ꓡꓳ꓿ ꓕꓱ ꓟ ꓠꓯꓸꓼ ꓗꓪ ꓠꓴ ꓥ ꓟꓲ ꓐ ꓐꓷˍ ꓥꓳ꓿ ꓮ ꓕꓯ ꓥ ꓟꓲ ꓣꓳ ꓔꓬ ꓖꓴ ꓦꓲ ꓔꓯ ꓫꓸ ꓟꓳ ꓐꓰ ꓟꓽ ꓐꓯ ꓠꓬꓲˍ ꓠꓬ ꓕꓱ ꓕꓲ ꓑ ꓫꓸ ꓟꓳ ꓪ ꓐꓰ ꓠꓴ ꓦꓲ ꓔꓯ ꓐꓯ ꓓꓴ ꓬꓰ ꓡꓯ꓿ ꓢꓴˍ ꓡꓰ ꓐꓰ ꓠꓬꓲ ꓠꓹ ꓟꓽ ꓐꓲ ꓥ ꓟꓲ ꓟꓶꓽ ꓦ ꓜꓯꓼ ꓥ ꓟꓲ ꓟꓶꓽ ꓞ ꓐ ꓥ ꓟꓲ ꓗꓹ ꓛꓲ ꓛꓲ ꓡꓰ ꓔꓬ ꓪ ꓟ ꓥ ꓡꓳ꓿ ꓖꓳ ꓟ ꓑꓶꓸ ꓓꓴ ꓣꓳ ꓦꓲ ꓔꓯ ꓮ ꓕꓯ ꓥ ꓟꓲ ꓫꓸ ꓟꓳ ꓪ ꓐꓰ ꓐꓯ ꓠ ꓗꓹ ꓡꓳ꓿ ꓣꓳ ꓠꓲꓹ ꓟ ꓠꓯꓸꓼ ꓗꓪ ꓙꓽ ꓟꓶ ꓠ ꓔ ꓟ ꓠꓬ ꓣꓳ ꓫꓵꓻ ꓡꓰ ꓕꓯ ꓮꓸ ꓫꓵ ꓥ ꓟꓲ ꓣꓳ ꓔꓯ ꓙꓰ ꓟꓽ ꓙꓲ ꓟ ꓑꓶꓸ ꓓꓴ ꓟꓲ ꓠꓯ ꓗꓪ ꓢꓯꓸ ꓔꓬ ꓕꓯ ꓢꓴ ꓔꓯ ꓫꓸ ꓠꓬꓲ ꓤ ꓠꓲꓹ ꓟ ꓙꓳ ꓠꓹ ꓟ ꓐꓰ ꓢꓴ ꓔꓯ ꓬꓲꓻ ꓙ ꓠꓹ ꓟ ꓢꓯꓼ ꓕꓴ ꓠꓽ ꓔ ꓟ ꓥ ꓡꓳ꓿ ꓕꓲ ꓗ ꓕꓲ ꓧꓪꓹ ꓣꓳ ꓐꓴ ꓥꓯ ꓦꓲ ꓘꓴ ꓗꓪ ꓔꓬ ꓠꓲꓹ ꓟ ꓫꓸ ꓟ ꓬꓲ ꓙꓵꓽ ꓥ ꓟꓲ ꓙꓳˍ ꓡꓳ꓿ ꓦꓲ ꓘꓴ ꓗꓪ ꓔꓬ ꓟꓽ ꓠꓲꓹ ꓫꓵˍ ꓢꓲ ꓢꓴ ꓟꓴꓽ ꓗꓪ ꓙꓰ ꓡꓰ ꓕꓯ ꓢꓴ ꓟꓴꓽ ꓗꓪ ꓣꓳ ꓔꓬ ꓖꓴ ꓦꓲ ꓟꓽ ꓙꓳˍ ꓕꓯ ꓣꓳ ꓦꓲ ꓔꓯ ꓓꓴ ꓙꓽ ꓛꓲ ꓡ ꓡꓳ꓿ ꓖꓳ ꓟ ꓔꓯ ꓣꓳ ꓙꓽ ꓟꓶ ꓢꓲ ꓣꓳ ꓔꓬ ꓠꓹ ꓟ ꓦꓲ ꓙꓳˍ ꓐꓷˍ ꓠꓬ ꓣꓳ ꓦꓲ ꓔꓯ ꓫꓸ ꓟꓳ ꓪ ꓐꓰ ꓐꓯ ꓓꓴ ꓬꓲ ꓡꓯ꓿ ꓮ ꓟꓶ ꓟ ꓣꓳ ꓜꓶꓻ ꓗꓪ ꓠꓬ ꓔꓬ ꓖꓴ ꓦꓲ ꓟꓽ ꓙꓳ ꓙ ꓖꓴ ꓙ ꓐꓽ ꓗꓪ ꓔꓬ ꓢꓴ ꓮꓽ ꓟꓬꓹ ꓛꓲ ꓔꓬ ꓟ ꓥ ꓡꓳ꓿ ꓬꓲ ꓪꓽ ꓔꓯ ꓫꓱꓹ ꓤ ꓢꓲ ꓠꓲ ꓣꓳ ꓥ ꓟꓲ ꓣꓳ ꓦꓲ ꓔꓯ ꓞꓳ ꓒꓴꓽ ꓢꓲ ꓫꓸ ꓟꓳ ꓪ ꓐꓰ ꓐꓯ ꓢꓲ ꓠꓲ ꓣꓳ ꓞꓰꓻ ꓔꓬ ꓓꓴ ꓬꓲ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓻ ꓠꓽ ꓗꓪ ꓥ ꓟꓲ ꓣꓳ ꓐꓴ ꓚ ꓢꓴ ꓠ ꓡꓳ ꓖꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓱ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓢꓲ ꓜꓲ ꓕꓯ ꓢꓲ ꓗꓪ ꓟꓶ ꓔꓯ ꓟ ꓠꓬ ꓤ ꓤ ꓠꓴ ꓔꓯ ꓡꓳ ꓟꓶ ꓗꓷ ꓠꓬ ꓠꓬꓲ ꓠꓹ ꓡꓳ꓿ ꓠꓲ ꓢ ꓙꓳ ꓠꓲ ꓟ ꓙꓳ ꓠꓲ ꓠꓯ ꓘꓰ ꓟ ꓗꓪ ꓠꓴ ꓙꓲ ꓠꓲ ꓫꓱ ꓟ ꓗꓪ ꓙꓲ ꓐ ꓡ꓿ ꓕꓲ ꓤ ꓪꓴꓽ ꓶ ꓢꓲ ꓠꓬꓲ ꓟꓬ ꓪꓰ ꓛꓰ ꓕꓯ ꓟ ꓥꓪ ꓕꓲ ꓣꓳ ꓮ ꓟꓶ ꓥꓪ ꓠꓬꓲ ꓠꓯ ꓢꓴ ꓔꓯ ꓗꓷ ꓶ ꓡꓳ꓿ ꓡꓴ ꓐꓰ ꓕꓯ ꓟ ꓡꓰ ꓐꓰ ꓡꓴ ꓡꓯ ꓥꓪ ꓟ ꓙꓳ ꓥꓪ ꓙꓲ ꓠꓲ ꓫꓬ ꓟ ꓥꓪ ꓙꓲ ꓟ ꓡ꓿ ꓶꓼ ꓔꓯ ꓟ ꓠꓬ ꓤ ꓤꓽꓳ꓿ ꓠꓴ ꓔꓯ ꓡꓳꓸ ꓟꓶ ꓗꓷ ꓠꓬ ꓠꓲꓹ ꓠꓽ ꓡꓳ꓿ ꓠꓲꓽ ꓢ ꓓꓴˍ ꓟꓲ ꓟꓽ ꓙꓳ꓾ ꓟꓲ ꓠꓯ ꓕꓱ ꓟ ꓗꓪ ꓠꓴ ꓙꓲ ꓠꓲꓹ ꓫꓵ ꓟꓽ ꓗꓪ ꓙꓲ ꓐ ꓡ꓿ ꓕꓲ ꓤ ꓪꓴꓽ ꓶꓻ ꓢꓲ ꓠꓬꓲ ꓟꓬ ꓐꓲ ꓛꓰ ꓕꓯ ꓟ ꓥꓪ ꓕꓲ ꓣꓳ꓿ ꓮ ꓟꓶ ꓥꓪ ꓠꓬꓲ ꓠꓯ ꓢꓴ ꓔꓯ ꓗꓷ ꓶ ꓡꓰ ꓠꓴ ꓐꓲ ꓙꓳ ꓟ ꓡꓰ ꓐꓰ ꓓꓴ ꓡꓯ ꓥꓪ ꓟꓽ ꓙꓳ꓿ ꓥꓪ ꓙꓲ ꓠꓲꓹ ꓫꓵ ꓟꓽ ꓥꓪ ꓙꓲ ꓠꓽ ꓳ ꓠꓬ ꓤ ꓤ ꓳ꓿ ꓗꓪ ꓠꓴ ꓔꓯ ꓠꓲꓹ ꓠꓵˍ ꓡꓳ꓿ ꓮ ꓡꓲ ꓟ ꓮ ꓡꓲ ꓐꓯˍ ꓟꓲ ꓠꓴ ꓠꓲꓹ ꓔꓯ ꓙꓬ ꓡꓲ ꓓꓴ ꓥꓪ ꓟꓽ ꓙꓳ꓿ ꓕꓲ ꓣꓳ ꓡꓰ ꓡꓳ ꓐꓰ ꓕꓲ ꓞꓳ ꓔꓬ ꓙ ꓥꓳ꓿ ꓪꓴꓽ ꓒꓴ ꓒꓴ ꓡꓰ ꓢꓲ ꓢꓲ ꓠꓬ ꓗꓴ ꓡꓰ ꓐꓽ ꓫꓵ꓿ ꓣꓳ ꓠꓴ ꓠꓲ ꓟꓽ ꓐꓲ ꓞꓲ ꓓꓴ ꓙꓳ ꓥ ꓡꓲ ꓠꓲ ꓟꓽ ꓙꓬ ꓡꓲ